ꓧꓪ ꓧꓪ ꓕꓲ ꓕꓲ ꓙꓵꓹ ꓟꓵꓽ ꓘꓪ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠꓸ ꓡꓰ ꓐꓳ ꓔ ꓟ Greening the Christian Millennium ꓐꓯ ꓟ ꓕꓳ ꓶ ꓑꓶ ꓗꓪ ꓚꓳꓸ ꓠꓲ ꓟꓲ ꓠꓯ ꓕꓲ ꓚꓳ ꓡꓳ ꓗꓪ ꓟ ꓙꓲ-ꓢꓴ ꓢꓲ ꓜꓽ ꓐꓴ ꓗꓳ ꓢꓲ ꓡꓰ ꓬꓰ ꓟ ꓚꓱꓼ ꓔꓯ ꓟꓳꓸ ꓝꓸ ꓢꓲ ꓣꓳꓽ ꓠ ꓠꓹ ꓓꓴ ꓬꓰ ꓡꓯ꓿ ꓗꓳ ꓪꓴꓸ ꓕꓲ ꓛꓴꓽ ꓗꓪ ꓟ ꓞꓳ ꓙꓳ ꓢꓯꓸ ꓔꓬ ꓚꓱꓹ ꓔꓯ ꓟꓳꓸ ꓟꓽ ꓓ ꓬꓸ ꓠꓬꓲ ꓟ ꓠ ꓠꓬꓲ ꓔ ꓟ ꓥ ꓟꓲ ꓙꓳˍ ꓡꓳ꓿ ꓗꓳ ꓪꓴꓸ ꓕꓲ ꓛꓴꓽ ꓐꓯ ꓠꓬ ꓡꓳ ꓑ ꓢꓲ ꓕꓯ ꓗꓴꓷꓼ ꓔꓯ ꓐꓯ ꓟ ꓥ ꓪ꓿ ꓠꓬꓲꓸ ꓠꓬꓲ ꓟꓽ ꓙꓳ ꓟꓽ ꓓ ꓐꓰ ꓣꓳ ꓘꓳ ꓣꓴˍ ꓟ ꓓꓵꓽ ꓙˍ ꓟ ꓟꓲ ꓠꓯ ꓗꓪ ꓟ ꓒꓴ ꓫꓵ ꓐꓴ ꓠꓬ ꓟꓵꓽ ꓘꓳꓼ ꓔꓯ ꓐꓬꓱ ꓡꓰ ꓝꓲ ꓢꓲ ꓠꓬꓲ ꓧꓪꓸ ꓟ ꓥ ꓢꓲ ꓠꓬꓲ ꓕꓱ ꓟ ꓠꓬ ꓮ ꓕꓯ ꓥ ꓟꓲ ꓜꓲ ꓞꓳꓹ ꓟ ꓟꓽ ꓙꓳˍ ꓟ ꓟꓽ ꓥ ꓡ ꓐꓰ ꓠ ꓠꓬꓲ ꓔ ꓡꓳ꓿ ꓮ ꓠꓱ ꓕꓯ ꓙꓲ-ꓢꓴ ꓢꓲ ꓜꓽ ꓐꓴ ꓠꓬ ꓔꓱꓹ ꓔꓱꓹ ꓡꓰ ꓢꓯꓸ ꓔꓬ ꓗꓷꓳ꓿ ꓬꓲ ꓪꓽ ꓠꓬ ꓛꓳ ꓚꓱꓹ ꓔꓯ ꓮ ꓕꓯ ꓥ ꓟꓲ ꓛꓳ ꓢꓷ ꓔꓬ ꓗꓷꓳ꓿ ꓢꓰꓼ ꓟꓬ ꓔꓯ ꓚꓰꓼ ꓔ ꓟ ꓪꓴ-ꓢ ꓔꓯ ꓠꓲꓹ ꓠꓵ ꓢꓷ ꓪꓴ-ꓢ ꓔꓯ ꓙꓲ ꓗꓷꓳ꓿ ꓪꓴ-ꓢ ꓔꓯ ꓪꓴꓸ ꓓꓵ ꓕꓵꓼ ꓗꓷꓳ꓿ Sin of Peril, Test of Faith ꓐꓯ ꓟ ꓕꓶꓽ ꓑꓶ ꓬꓲ ꓪꓴꓸ ꓗꓪ ꓐꓰ ꓬꓲ ꓓꓳ ꓗꓪ ꓛꓲ ꓛꓳꓽ ꓠꓬꓲ ꓕꓯ ꓣꓳꓽ ꓔꓯ ꓠꓲꓹ ꓟ ꓢ ꓡꓰ ꓝꓲˍ ꓟ ꓙꓳ ꓝꓲˍ ꓡꓳ꓿ ꓮ ꓡꓲꓳ ꓐꓯ ꓠꓬ ꓕꓱ ꓟ ꓕꓶꓽ ꓗꓪ ꓐꓰ ꓣꓳꓽ ꓔꓯ ꓮ ꓡꓲ ꓢꓷꓸ ꓗ ꓕ ꓠꓹ ꓟ ꓬꓲ ꓚꓱꓹ ꓬꓲ ꓪꓽ ꓠꓲꓹ ꓟ ꓠꓯꓸꓼ ꓗꓪ ꓙꓳˍ ꓟ ꓔꓯ ꓟꓬꓽ ꓠꓬꓲ ꓟꓳꓻ ꓡ ꓠꓹ ꓟ ꓟꓸ ꓖꓶˍ ꓟ ꓚꓱꓹ ꓖꓳ ꓟ ꓡꓰ ꓟꓽ ꓞꓲ ꓬꓲ ꓪꓽ ꓡꓰ ꓠꓲꓹ ꓫꓵˍ ꓟ ꓔꓯ ꓟꓸ ꓖꓶ ꓢꓲ ꓠꓬꓲ ꓧꓪ ꓟ ꓚꓱꓹ ꓕꓱ ꓟ ꓮꓽ ꓙꓵ ꓠꓬ ꓗ-ꓕꓳ-ꓡꓲ ꓘꓳ ꓶ ꓞꓳ ꓠꓲꓹ ꓫꓵˍ ꓟ ꓐꓰ ꓫꓱꓹ ꓡꓰ ꓧꓪ ꓡꓳ꓿ ꓕꓱ ꓟ ꓕꓶꓽ ꓔꓯ ꓫꓬꓹ ꓢꓴ ꓐꓴ ꓠꓬ ꓟꓲ ꓠꓯ ꓕꓲ ꓚꓳ ꓡꓳ ꓗꓪ ꓟ ꓙꓲ-ꓢꓴ ꓢꓲ ꓜꓽ ꓐꓴ ꓗꓳ ꓢꓲ ꓥ ꓟ ꓪꓴꓸ ꓠꓬꓲ ꓠꓲ ꓥ ꓡꓳ꓿ ꓬꓲ ꓪꓽ ꓡꓰ ꓧꓪ ꓟꓲ ꓔ ꓟ ꓟꓲ ꓠꓯ ꓕꓱ ꓟ ꓞꓻ ꓡ ꓟ ꓚꓱꓹ ꓠꓬ ꓮꓽ ꓘꓶꓸ ꓐꓲ ꓜꓽ ꓡꓳ꓿ ꓕꓱ ꓟ ꓠꓬ ꓬꓲ ꓪꓽ ꓠꓬ ꓙꓲ ꓙꓲ ꓓꓵꓽ ꓙꓽ ꓢꓲ ꓠꓲ ꓐꓳ ꓔ ꓟ ꓥ ꓪ ꓐꓯˍ ꓟ ꓔꓯ ꓢꓷꓸ ꓐ ꓡ ꓡꓳ꓿ ꓕꓱ ꓟ ꓠꓬ ꓠꓬꓲꓸ ꓠꓬꓲ ꓓꓯꓽ ꓢꓲꓽ ꓗꓪ ꓟ ꓞꓳ ꓙꓳ ꓢꓯꓸ ꓔꓬ ꓚꓱꓹ ꓫꓵꓽ ꓪꓴ ꓕꓱ ꓟ ꓔꓯ ꓫꓬꓻ ꓡꓰ ꓠ ꓬꓲ ꓐ ꓡ ꓟ ꓟꓳꓸ ꓖꓶ ꓡ ꓟ ꓚ ꓚꓱꓹ ꓥ ꓟꓲ ꓥ ꓡꓳ꓿ 1996 ꓘꓳꓼ ꓢ ꓦ ꓕꓯ ꓔꓱꓹ ꓚꓵˍ ꓟ ꓐꓰ ꓢꓲ ꓡꓲ ꓟ ꓗꓳ ꓢꓲ ꓐꓯˍ ꓟ ꓬꓲ ꓜꓴꓽ ꓗꓪ ꓚꓳꓸ ꓠꓲ ꓬꓲ ꓓꓵꓽ ꓣꓱꓽ ꓢꓴ ꓥ ꓟ ꓞꓼ ꓡ ꓙꓰꓽ ꓢꓴ ꓥ ꓟ ꓔꓲ ꓒ ꓓꓽ ꓗ-ꓓꓲ-ꓠ ꓣꓳ-ꓙ ꓮ-ꓛꓲ-ꓗ-ꓣꓷ ꓡꓰ ꓐꓯˍ ꓟ ꓥ ꓟꓲ ꓮ ꓡꓲ ꓓꓴ ꓕꓲ ꓟ ꓥ ꓪ꓿ ꓕꓱ ꓗꓪ ꓕꓶꓽ ꓗꓪ ꓬꓲ ꓡꓰ ꓮ ꓡꓲ ꓐꓯˍ ꓥ ꓐꓯˍ ꓠꓬ ꓕꓱ ꓡꓰ ꓙꓽ ꓗꓪ ꓐꓰ ꓪꓴꓽ ꓡ ꓟꓴ ꓡ ꓟ ꓗꓴꓷꓼ ꓗꓪ ꓔꓬ ꓟ ꓔꓲ ꓒ ꓐꓴ ꓖꓪ ꓙꓰ ꓜꓲꓼ ꓓꓴ ꓯ-ꓑꓲ-ꓢꓲ-ꓗꓳ-ꓑ ꓗꓳ-ꓩ-ꓣꓷ-ꓢ ꓐꓯˍ ꓟ ꓗꓪ ꓬꓲ ꓡꓰ ꓐꓳ ꓩꓴ ꓡ ꓟ ꓠꓬ ꓟꓲ ꓠꓯ ꓕꓲ ꓚꓳ ꓡꓳ ꓗꓪ ꓟ ꓙꓲ-ꓢꓴ ꓢꓲ ꓜꓽ ꓗꓳ ꓢꓲ ꓐꓴ ꓠꓬ ꓬꓲ ꓪꓽ ꓙꓲ-ꓢꓴ ꓢꓲ ꓜꓽ ꓐꓴ ꓔꓯ ꓠꓬ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓮꓽ ꓟꓬꓹ ꓟꓽ ꓙꓳ ꓡꓰ ꓠ ꓟꓶꓽ ꓡꓰ ꓠ ꓢꓯꓼ ꓕꓵꓼ ꓟ ꓚꓱꓹ ꓕꓱ ꓟ ꓠꓬ ꓞꓳ ꓤ ꓮꓽ ꓟꓬꓹ ꓔꓯ ꓠꓲꓹ ꓟ ꓐ ꓡ ꓠ ꓢꓯꓼ ꓕꓵꓼ ꓗꓷꓳ꓿ ꓟꓵꓽ ꓘꓳˍ ꓐꓰ ꓟꓲ ꓠꓯ ꓞꓳ ꓙꓳ ꓢꓯꓸ ꓔꓬ ꓚꓱꓹ ꓝꓸ ꓡꓯꓽ ꓘꓳˍ ꓟ ꓙꓲ-ꓢꓴ ꓢꓲ ꓤ ꓐꓴ ꓢꓷꓸ ꓡꓰ ꓠ ꓬꓲ ꓪꓽ ꓠꓬ ꓬꓰ ꓗꓷꓳ ꓐꓰ ꓕꓱ ꓡꓰ ꓐꓳ ꓔ ꓡꓳ꓿ ꓖꓳ ꓟ ꓡꓰ ꓐꓰ ꓕꓲ ꓡꓰ ꓗ-ꓕꓳ-ꓡꓲ ꓘꓴ ꓜꓲ ꓞꓳ ꓥ ꓟꓲ ꓚꓲ ꓛꓬ ꓗꓴꓷꓼ ꓗꓪ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓗꓳꓽ ꓢꓲ ꓡꓰ ꓐꓳ ꓔ ꓟ ꓡꓰ ꓐꓰ ꓕꓲ ꓡꓰ ꓣꓳ ꓥ ꓟꓲ ꓕꓱ ꓟ ꓔꓯ ꓧꓪ ꓟꓲ ꓢꓷ ꓕꓲ ꓠꓲꓹ ꓕꓲ ꓪꓺꓼ ꓟꓬꓱꓽ ꓬꓰ ꓠꓹ ꓟ ꓢꓯꓼ ꓖꓶˍ ꓟ ꓐꓳ ꓔ ꓡꓳ꓿ ꓕꓱ ꓟ ꓕꓶꓽ ꓔꓯ ꓟꓲ ꓠꓯ ꓕꓲ ꓚꓳ ꓡꓳ ꓗꓪ ꓟ ꓙꓲ-ꓢꓴ ꓢꓲ ꓤ ꓐꓴ ꓮꓽ ꓙꓵ ꓢꓷꓸ ꓡꓰ ꓠ ꓐꓳ ꓛꓱ ꓠꓹ ꓟ ꓥ ꓟꓲ ꓬꓴꓸ ꓚꓬ ꓡꓳ꓿ ꓟꓲ ꓠꓯ ꓕꓲ ꓚꓳ ꓡꓳ ꓗꓪ ꓟ ꓗꓴꓷꓼ ꓟꓽ ꓥ ꓠꓬ ꓕꓲ ꓟꓵꓽ ꓡꓰ ꓕꓲ ꓟꓵꓽ ꓕꓲ ꓡꓱ ꓫꓵꓽ ꓗꓪ ꓙꓲ-ꓢꓴ ꓢꓲ ꓤ ꓐꓴ ꓮꓽ ꓙꓵ ꓕꓲ ꓞꓲꓼ ꓕꓲ ꓑ ꓢꓯꓼ ꓟꓬ ꓖꓶˍ ꓟ ꓢꓲ ꓒꓽ ꓬꓰ-ꓢꓴ ꓬꓲ ꓶꓼ ꓓꓳ ꓫꓱꓹ ꓓꓳ ꓔꓯ ꓣꓳꓽ ꓠꓬ ꓢꓷꓸ ꓙ ꓟꓳ ꓙ ꓠꓹ ꓟ ꓐꓰ ꓶ ꓪꓴ-ꓢ ꓡꓰ ꓖꓶ ꓔ ꓟ ꓟꓬꓱꓽ ꓓꓽ ꓟ ꓕꓲ ꓟ ꓥ ꓡꓳ꓿ ꓐꓯ ꓟꓴ ꓢꓷꓸ ꓟ ꓠꓬ ꓠꓬꓲꓸ ꓠꓬꓲ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓔꓯ ꓟꓶꓽ ꓡꓰ ꓠ ꓢꓯꓼ ꓕꓵꓼ ꓠꓬꓲ ꓔ ꓟ ꓠꓬ ꓪꓴ-ꓢ ꓶꓼ ꓓꓳ ꓫꓱꓹ ꓓꓳ ꓥ ꓢꓲ ꓠꓬꓲ ꓕꓱ ꓟ ꓠꓬ ꓙꓲ-ꓢꓴ ꓢꓲ ꓤ ꓐꓴ ꓮꓽ ꓙꓵ ꓟꓽ ꓬꓰ ꓟꓽ ꓓ ꓬꓰ ꓔ ꓟ ꓪꓴ-ꓢ ꓡꓰ ꓖꓶ ꓡ ꓟ ꓶꓻ ꓓꓽ ꓟ ꓟꓬꓱꓽ ꓓꓽ ꓟ ꓥ ꓡꓳ ꓐꓰ ꓐꓯ ꓠꓲꓹ ꓫꓵˍ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿